ᐱᙳᐊᖃᑎᖃᖅᐸᓚᐅᕋᒪ ᐃᓚᒋᔭᒻᓂ ᐊᒥᓱᓂ. ᐃᓄᓯᒐᓚᐅᕋᒪ ᐃᓇᖑᓕᖅᑎᓪᓗᖓᓗ ᑕᐃᒪᓕᑐᖅᑯᑎᓚᐅᕐᓚᖓ ᓄᑕᕋᐅᓚᐅᖅᓯᒪᓂᓐᓄᑦ. ᐃᓄᓯᒐᓚᐅᕋᒪ ᐃᓇᖑᓕᖅᑎᓪᓗᖓᓗ ᑕᐃᒪᓕᑐᖅᑯᑎᓚᐅᕐᓚᖓ ᓄᑕᕋᐅᓚᐅᖅᓯᒪᓂᓐᓄᑦ. ᓄᑕᕋᐅᓚᐅᖅᓯᒪᓂᓐᓄᑦ. ᐃᓕᓐᓂᐊᕐᓂᖅ ᐃᓱᓕᑉᐸᓪᓕᐊᓕᕌᖓᑦ ᓱᕈᓰᑦ ᒪᒃᑯᒃᑐᑦ ᐃᓐᓇᐃᓪᓗ ᑲᑎᙵᖃᑎᒌᕈᓘᔭᖅᑎᑕᐅᕙᒃᐳᑦ ᐃᒡᓗᓕᐅᑉ ᓯᓚᑖᓄᑦ. ᑕᒪᓐᓇᓗ ᖁᕕᐊᒋᔭᐅᑦᑎᐊᖅᐸᒃᐳᖅ ᑭᓇᒃᑯᑐᐃᓐᓇᕐᓄᑦ ᑲᑎᙵᓂᕆᔭᐅᕙᒃᑐᖅ. ᓄᓇ ᐊᑎᖃᖅᑐᖅ ᐊᕝᕙᔾᔭᒥᒃ ᐅᐸᒃᑕᐅᓗᐊᖅᐸᒃᐳᖅ ᓄᓇᖓ ᐳᖅᑐᓂᐅᓂᖓᓄᑦ ᑎᓱᕋᑦᑎᐊᕐᓇᖅᖢᓂᓗ. ᐃᖏᕐᕋᔾᔪᑎᓄᓪᓗ ᐃᖏᕐᕋᑲᑕᒡᕕᐅᓪᓗᓂ ᖁᕕᐊᒋᔭᐅᑦᑎᐊᖅᐸᒃᖢᓂ. ᑖᒃᑯᐊ ᐊᔾᔨᓕᐅᖅᑕᐅᓂᑯᐃᑦ ᐅᐱᕐᖓᒃᓴᔮᖅ 1997 ᐊᑐᖅᑎᓪᓗᒍ ᑕᕐᕆᔭᕐᓂᐊᖅᑕᕗᑦ ᐃᓄᐃᑦ ᑏᑐᕆᐊᖅᑐᖅᑎᑕᐅᓯᒪᑎᓪᓗᒋᑦ ᐊᕝᕙᔾᔭᒧᑦ. Can you get off this balloon? ET, go! I got some pictures, but I think this thing ran out. We rolled up, rolled it. ᐅᕝᕙᑦᑕᐅᖓ ᑕᑯᔭᐅᔪᒥᒃ. ᐊᖑᑎᕋᓛᖅ. ᐃᕐᓂᒃ, ᒪᐅᖓ ᕿᕕᐊᕆᑦ. Look. ᐃᕐᓂᒃ. ᕿᕕᐊᕆᑦ. It might be on the other side. Oh, there. ᓄᖅᑲᕐᕕᒃᓴᑦᑎᓐᓄᑦ ᑎᑭᑕᐅᔭᕇᕐᒥᒐᑦᑕ, ᖁᔭᓐᓇᒦᒃ ᖃᐅᔨᓴᐅᒻᒥᒃ ᐃᒡᓗᓕᖕᒥ ᑕᐅᑐᖅᑲᐅᒐᔅᓯ. ᖁᕕᐊᓇᕐᒪᑦ ᓄᓇᓕᖕᓂᑦ ᐊᔾᔨᒌᙱᑦᑐᓂᑦ ᑕᐅᑐᖃᑦᑕᖅᖢᓂ ᒪᒃᑯᒃᑐᓂᒃ. ᐊᑏ ᖃᐅᔨᓴᐅᒻᒧᑦ ᑕᑯᒃᓴᐅᓇᓱᖃᑦᑕᕆᑦᓯ. ᑕᕝᕙᐅᕗᓯ. ᑭᐱᙳᓇᖅᐸᒃᑐᒐᓗᐊᖅ ᓄᒪᓇᖅᓯᕙᒃᖢᓂᓗ.